ꓧꓪ ꓧꓪ ꓕꓱ ꓕꓲ ꓫꓵꓽ ꓠꓽ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓡꓳꓹ ꓬꓲ ꓟ ꓕꓲ ꓫꓵꓽ ꓠꓽ ꓗꓪ ꓐꓯ ꓟꓸ ꓖꓶ ꓡꓳꓹ ꓬꓲ ꓟ ꓠꓵꓻ ꓠꓲꓹ ꓕꓶꓻ ꓞꓹ ꓟ ꓪꓴ-ꓢ ꓐꓯˍ ꓟ ꓮꓽ ꓗꓳꓸ ꓗꓪ ꓐꓰ ꓠ ꓠꓬꓲ ꓔ ꓟ ꓕꓲ ꓞꓲꓼ ꓕꓲ ꓑ ꓢꓯꓼ ꓟꓬ ꓟꓶ ꓠꓹ ꓟ ꓥꓪ ꓮ ꓡꓲ ꓬꓰ ꓠ ꓗꓹ ꓡ ꓐꓯˍ ꓟ ꓔꓯ ꓬꓲ ꓓꓵ ꓛꓽ ꓢꓷ ꓠ ꓠꓬꓲˍ ꓟ ꓔꓯ ꓝꓸ ꓢꓷ ꓐꓯ ꓟꓸ ꓖꓶ ꓓꓴ ꓥꓳ꓿ ꓡꓳꓹ ꓬꓲ ꓟ ꓕꓲ ꓫꓵꓽ ꓠꓽ ꓗꓪ ꓠꓬ ꓙꓲ ꓠꓲꓹ ꓮ ꓟꓬ ꓗꓪ ꓛꓲ ꓬꓸ ꓚꓲˍ ꓟ ꓙꓲ ꓠꓲꓹ ꓠꓯꓸꓼ ꓗꓪ ꓟꓬꓱꓽ ꓐꓯˍ ꓟ ꓙꓳ ꓠꓬꓲ ꓔ ꓟ ꓚꓱꓽ ꓔꓯ ꓐꓯ ꓟꓸ ꓖꓶ ꓡꓳ ꓬꓳ꓿ ꓕꓱ ꓕꓲ ꓫꓵꓽ ꓠꓽ ꓗꓪ ꓠꓬ ꓟꓬꓽ ꓠꓬꓲ ꓐꓴ ꓠꓬꓲ ꓢꓲ ꓒꓽ ꓬꓰ-ꓢꓴ ꓡꓰ ꓐꓯ ꓔ ꓟ ꓕꓲ ꓞꓲꓼ ꓕꓲ ꓑ ꓢꓯꓼ ꓟꓬ ꓟꓶ ꓠꓹ ꓟ ꓚꓱꓽ ꓔꓯ ꓐꓯ ꓔ ꓟ ꓔꓯ ꓝꓸ ꓢꓷ ꓐꓯ ꓟꓸ ꓖꓶ ꓓꓴ ꓥꓳ꓿ ꓢꓲ ꓒꓽ ꓬꓰ-ꓢꓴ ꓡꓰ ꓕꓱ ꓟ ꓟꓽ ꓬꓰ ꓠꓬ ꓚꓱꓹ ꓙ ꓟ ꓣꓱꓽ ꓛꓰ ꓟꓽ ꓑꓯꓹ ꓟꓶ ꓐꓯˍ ꓟ ꓠꓱꓸ ꓐꓯꓼ ꓙꓳˍ ꓢꓯꓼ ꓡꓳ꓿ ꓠꓬꓲꓸ ꓠꓬꓲ ꓘꓴ ꓪꓴꓽ ꓞꓳ ꓗꓪ ꓠꓬ ꓢ-ꓗꓷ-ꓟꓯ ꓐꓯˍ ꓟ ꓫꓵꓽ ꓟ ꓙꓳˍ ꓡꓳ꓿ ꓢ-ꓗꓷ-ꓟꓯ ꓐꓯˍ ꓟ ꓠꓬ ꓪꓴ-ꓢ ꓣꓱꓽ ꓛꓰ ꓔꓯ ꓑꓯꓹ ꓟꓶˍ ꓟ꓾ ꓪꓴ-ꓢ ꓣꓱꓽ ꓛꓰ ꓐꓯˍ ꓟ ꓠꓬ ꓕꓲ ꓞꓲꓼ ꓕꓲ ꓑ ꓢꓯꓼ ꓟꓬ ꓔꓯ ꓑꓯꓹ ꓟꓶ ꓠꓹ ꓟ ꓚꓱꓽ ꓔꓯ ꓐꓱ ꓫꓵꓽ ꓥ ꓪ꓿ ꓖꓳ ꓟ ꓠꓬ ꓮ ꓡꓲꓳ ꓫꓵꓽ ꓥ ꓐꓯˍ ꓠꓬ ꓗꓳ ꓓꓱ ꓔꓲꓹ ꓔ ꓟ ꓦ ꓢꓯꓼ ꓧꓳꓽ ꓖꓶˍ ꓟ ꓢꓲꓽ ꓫꓬ ꓑꓸ ꓑꓸ ꓘꓳꓹ ꓣꓴˍ ꓟ ꓝꓴꓲ ꓬꓸ ꓔ ꓟ ꓠꓻ ꓢꓴ ꓒꓬꓽ ꓢꓴ ꓔꓯ ꓟꓲ ꓞꓶꓻ ꓟꓲ ꓖꓶˍ ꓟ ꓔꓲ ꓒ ꓟꓲꓽ ꓐꓱ ꓘꓶꓽ ꓔꓯ ꓘꓳꓹ ꓣꓴˍ ꓟ ꓡꓯꓼ ꓒꓯꓹ ꓝꓸ ꓔ ꓟ ꓕꓱ ꓡꓱ ꓫꓵꓽ ꓟ ꓔꓯ ꓣꓱꓽ ꓛꓰ ꓫꓵꓽ ꓟ ꓐꓰ ꓕꓱ ꓡꓱ ꓐꓯˍ ꓟ ꓥ ꓪ꓿ ꓖꓳ ꓡꓱ ꓥ ꓟꓲ ꓖꓳ ꓟ ꓫꓵꓽ ꓟ ꓠꓯꓸꓼ ꓗꓪ ꓠꓬ ꓟꓽ ꓓ ꓣꓳ ꓚꓬꓹ ꓟ ꓠꓬ ꓗꓳ ꓓꓱ ꓔꓲꓹ ꓔ ꓟ ꓐꓰ ꓢꓲꓽ ꓫꓬ ꓗꓳ ꓓꓱ ꓢꓲ ꓒꓽ ꓬꓰ-ꓢꓴ ꓬꓲ ꓫꓬꓼ ꓐꓰ ꓬꓲ ꓧꓪꓽ ꓔꓯ ꓘꓳꓽ ꓣꓴˍ ꓟ ꓥ ꓪ꓿ ꓮ ꓡꓲꓳ ꓐꓯ ꓠꓬ ꓢꓲꓽ ꓫꓬ ꓕꓶꓽ ꓗꓪ ꓮ ꓡꓲ ꓐꓯˍ ꓥ ꓐꓯ ꓠꓬ ꓬꓳ-ꓦ ꓕꓶ 3 ꓕꓱ 5 ꓝꓲꓸ ꓗꓪ ꓬꓲꓻ ꓙꓬ ꓐꓰ ꓦ ꓡꓱ ꓦꓵ ꓔ ꓟ ꓟꓽ ꓙꓳˍ ꓠꓬ ꓕꓲ ꓞꓲꓼ ꓕꓲ ꓑ ꓢꓯꓼ ꓟꓬ ꓟꓽ ꓑꓯꓹ ꓟꓶ ꓐꓰ ꓕꓱ ꓡꓱ ꓐꓯ ꓔ ꓟ ꓥ ꓟ ꓪꓴꓸ ꓠꓬꓲ ꓠꓲ ꓕꓱ ꓟ ꓠꓬ ꓟꓽ � ꓣꓳ ꓚꓬꓹ ꓟ ꓥ ꓪ꓿ ꓖꓳ ꓟ ꓡꓰ ꓐꓰ ꓕꓲ ꓡꓰ ꓬꓳ-ꓦ ꓕꓶ 6 ꓕꓱ 54 ꓝꓲꓸ ꓗꓪ ꓟꓬꓽ ꓠꓬꓲ ꓐꓶꓸ ꓠꓬꓲ ꓬꓳ-ꓦ ꓕꓶ 6 ꓕꓱ 1 ꓕꓱ ꓡꓱꓸꓼ ꓠꓬ ꓢꓲ ꓒꓽ ꓬꓰ-ꓢꓴ ꓬꓲ ꓧꓪꓽ ꓔꓯ ꓜꓽ ꓬꓲ ꓫꓵꓽ ꓔꓯ ꓓꓳ ꓢꓴ ꓠꓬ ꓕꓲ ꓞꓲꓼ ꓕꓲ ꓑ ꓢꓯꓼ ꓟꓬ ꓟꓶˍ ꓥꓳ꓿ ꓬꓲ ꓟꓶꓽ ꓕꓲ ꓠꓬꓲ ꓗꓪ ꓕꓲ ꓞꓲꓼ ꓕꓲ ꓑ ꓢꓯꓼ ꓟꓬ ꓟꓶˍ ꓥꓳ ꓐꓰ ꓕꓱ ꓡꓱ ꓐꓯ ꓔ ꓡꓳ꓿ ꓢꓲ ꓒꓽ ꓬꓰ-ꓢꓴ ꓡꓰ ꓬꓲ ꓫꓵꓽ ꓬꓲ ꓧꓪꓽ ꓮꓸ ꓟꓬꓸ ꓗꓪ ꓛꓲ ꓣꓳ ꓚꓬꓹ ꓟ ꓚꓱꓽ ꓔꓯ ꓬꓳ-ꓦ ꓕꓶ 6 ꓕꓱ 1 ꓕꓱ ꓡꓱꓸꓼ ꓠꓬ ꓟꓸ ꓖꓶˍ ꓟ ꓥ ꓪ꓿ ꓕꓱ ꓟ ꓔꓯ ꓘꓳꓽ ꓣꓴ ꓟꓽ ꓐ ꓡ ꓢꓴ ꓮꓽ ꓟꓬꓸ ꓔꓬ ꓟ ꓔꓯ ꓥ ꓟꓲ ꓢꓲ ꓒꓽ ꓬꓰ-ꓢꓴ ꓡꓰ ꓕꓱ ꓡꓱ ꓐꓯˍ ꓟ ꓥ ꓪ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓠꓬ ꓝꓲ ꓓꓴ ꓐꓴ ꓔꓯ ꓕꓱ ꓟ ꓬꓰ ꓠꓹ ꓟ ꓐꓰ ꓙꓵꓽ ꓪ ꓖꓶ ꓔ ꓟ ꓚꓱꓽ ꓔꓯ ꓟꓳꓸ ꓟ-ꓕꓲ ꓕꓶ 26 ꓕꓱ 26 ꓝꓲꓸˍ ꓐꓰ 27 ꓝꓲꓸ ꓗꓪ ꓡꓰ ꓐꓯ ꓔ ꓥ꓿ ꓠꓴ ꓪꓽ ꓕꓱ ꓟ ꓔꓯ ꓣꓴ ꓢꓲ ꓤ꓾ ꓕꓱ ꓟ ꓠꓬ ꓥꓪ ꓗꓳ ꓓꓱꓽ ꓥ ꓡꓳ꓿ ꓐꓰ ꓕꓱ ꓡꓱ ꓐꓯˍ ꓡꓳ꓿ 27 ꓝꓲꓸˍ ꓐꓰ 28 ꓝꓲꓸ ꓗꓪ ꓢꓲ ꓒꓽ ꓬꓰ-ꓢꓴ ꓡꓴ ꓗꓶꓸ ꓔꓯ ꓣꓳ ꓢꓲ ꓮ ꓡꓲ ꓐꓯˍ ꓥ ꓐꓯˍ ꓠꓬ ꓕꓱ ꓟ ꓠꓴ ꓪꓽ ꓮꓽ ꓙꓵ ꓢꓳ ꓓꓳ꓿ ꓮ ꓡꓲꓳ ꓐꓯ ꓠꓬ ꓕꓱ ꓟ ꓠꓽ ꓥꓪ ꓘꓶꓽ ꓫꓵꓽ ꓫꓵꓽ ꓥ ꓡꓳ꓿ ꓕꓱ ꓟ ꓠꓬ ꓝꓴꓲ ꓥ ꓦ ꓟꓶ ꓠꓹ ꓟ ꓮꓽ ꓟꓬꓹ ꓣꓳ ꓐꓱ ꓶ ꓧꓳꓸ ꓗꓷˍ ꓟ ꓥ ꓡꓳ꓿ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓰ ꓕꓱ ꓡꓱ ꓐꓯ ꓔ ꓐꓷ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓡꓰ ꓬꓲ ꓫꓵꓽ ꓬꓲ ꓧꓪꓽ ꓔꓯ ꓤ ꓢꓴ ꓓꓳ ꓢꓴ ꓠꓬ ꓕꓲ ꓞꓲꓼ ꓕꓲ ꓑ ꓢꓯꓼ ꓟꓬ ꓟꓶ ꓡ ꓓꓴ ꓥꓳ ꓐꓯˍ ꓟ ꓡꓰ ꓐꓰ ꓕꓲ ꓡꓰ ꓝꓲ ꓓꓴ ꓐꓴ ꓔꓯ ꓕꓱ ꓡꓱ ꓙꓵꓽ ꓪ ꓖꓶ ꓔ ꓢꓲ ꓝꓲ ꓓꓴ ꓐꓴ ꓙꓵꓽ ꓪ ꓔꓯ ꓑꓯꓹ ꓟꓶ ꓢꓴ ꓡꓰ ꓢꓲ ꓒꓽ ꓬꓰ-ꓢꓴ ꓐꓯˍ ꓟ ꓡꓰ ꓐꓰ ꓕꓲ ꓡꓰ ꓐꓯ ꓗꓷ ꓠꓬ ꓑꓸ ꓑꓸ ꓐꓰ ꓛꓱꓼ ꓡꓱꓼ ꓠꓬ ꓢꓲ ꓒꓽ ꓬꓰ-ꓢꓴ ꓬꓲ ꓫꓵꓽ ꓬꓲ ꓧꓪꓽ ꓚꓵ ꓚꓵ ꓒꓬꓱꓼ ꓡ ꓥꓳ ꓐꓰ ꓕꓱ ꓡꓱ ꓙꓲ ꓔꓬ ꓟ ꓥ ꓪ꓿ ꓖꓳ ꓟ ꓔꓯ ꓤ ꓢꓴ ꓠꓬ ꓕꓲ ꓞꓲꓼ ꓕꓲ ꓑ ꓢꓯꓼ ꓟꓬ ꓟꓶˍ ꓥꓳ ꓐꓰ ꓕꓱ ꓡꓱ ꓙꓲ ꓔꓬ ꓟ ꓥ ꓪ꓿ ꓖꓳ ꓡꓱ ꓠꓬꓲ ꓢꓲ ꓒꓽ ꓬꓰ-ꓢꓴ ꓡꓰ ꓐꓯ ꓔ ꓟ ꓠꓯꓸꓼ ꓗꓪ ꓕꓲ ꓞꓲꓼ ꓕꓲ ꓑ ꓢꓯꓼ ꓟꓬ ꓟꓶ ꓡ ꓓꓴ ꓥꓳ ꓐꓯˍ ꓟ ꓠꓯꓸꓼ ꓗꓪ ꓕꓱ ꓔꓶ ꓠꓬ ꓟꓽ ꓓ ꓬꓴˍ ꓠꓬꓲ ꓟ ꓥ ꓪ꓿ ꓘꓴ ꓞꓳ ꓠꓯꓸꓼ ꓗꓪ ꓟꓽ ꓓ ꓬꓴˍ ꓠꓬꓲ ꓟ ꓠꓱꓸ ꓐꓯꓼ ꓕꓲ ꓟ ꓠꓬ ꓮꓸ ꓫꓵ ꓥ ꓐꓯˍ ꓠꓬ ꓟ-ꓕꓲ-ꓕꓷ 16 ꓕꓱ 18 ꓝꓲꓸ ꓗꓪ ꓐꓰ 19 ꓝꓲꓸ ꓗꓪ ꓟ ꓥ ꓡꓳ꓿ ꓕꓱ ꓟ ꓥ ꓟꓲ ꓙꓲ ꓠꓲꓹ ꓠꓯꓸꓼ ꓗꓪ ꓟꓽ ꓓ ꓬꓴˍ ꓠꓬꓲ ꓟ ꓕꓲ ꓟ ꓥ ꓪ꓿ ꓕꓱ ꓕꓲ ꓘꓴꓸ ꓗꓪ ꓮ ꓡꓲ ꓐꓯ ꓔ ꓥ ꓢꓲ ꓒꓽ ꓬꓰ-ꓢꓴ ꓡꓰ ꓝꓲ ꓓꓴ ꓒꓲ-ꓕꓱ ꓔꓯ ꓐꓯˍ ꓟ ꓠꓴ ꓠꓽ ꓒꓲ-ꓕꓱ ꓥ ꓡꓳ꓿ ꓡꓳ ꓓꓰ ꓕꓱ ꓟ ꓓꓯꓽ ꓢꓲ ꓗꓪ ꓥꓪ ꓘꓴ ꓢꓴ ꓥꓪ ꓫꓬꓹ ꓔ ꓬꓰˍ ꓥꓳ꓿ ꓟꓸ ꓟꓲ ꓟꓵꓽ ꓪꓽ ꓠꓬꓲˍ ꓟ ꓡꓰ ꓘꓴ ꓜꓲ ꓞꓳ ꓔꓯ ꓧꓪꓸ ꓡꓰ ꓟꓽ ꓓ꓿ ꓥꓪ ꓠꓬ ꓟꓴꓽ ꓗꓪ ꓗꓴꓷꓼ ꓜꓳ ꓜꓴ ꓠꓴ ꓔꓯ ꓖꓶˍ ꓥꓳ꓿ ꓟꓲ ꓠꓯ ꓗꓪ ꓠꓴ ꓡꓰ ꓞꓳꓽ ꓔ ꓟ ꓮꓸ ꓫꓵ ꓥ ꓟꓲ ꓟꓴꓽ ꓗꓪ ꓗꓴꓷꓼ ꓟꓲ ꓞꓳꓽ ꓔ ꓥꓳ꓿ ꓟꓲ ꓠꓯ ꓗꓪ ꓠꓴ ꓡꓰ ꓩꓴ ꓗꓷˍ ꓟ ꓮꓸ ꓫꓵ ꓥ ꓟꓲ ꓟꓴꓽ ꓗꓪ ꓗꓴꓷꓼ ꓟꓲ ꓩꓴ ꓗꓷˍ ꓥꓳ ꓐꓰ ꓕꓱ ꓡꓱ ꓐꓯ ꓔ ꓡꓳ꓿ ꓕꓱ ꓟ ꓠꓬ ꓝꓲ ꓓꓴ ꓒꓲ-ꓕꓱ ꓓꓯꓽ ꓢꓲ ꓗꓪ ꓘꓴ ꓞꓳ ꓔꓶ ꓔ ꓟ ꓥ ꓪ꓿ ꓘꓴ ꓞꓳ ꓠꓬ ꓮ ꓕꓯꓽ ꓥ ꓟꓲ ꓟꓽ ꓐꓬ ꓡꓰ ꓠꓲꓽ ꓪꓸ ꓔꓲꓸ ꓢ-ꓓꓯ ꓡꓰ ꓠꓲ ꓧꓪꓸ ꓡꓰ ꓟꓽ ꓓ ꓐꓰ ꓕꓱ ꓡꓱ ꓐꓯˍ ꓟ ꓥ ꓪ꓿ ꓖꓳ ꓡꓱ ꓠꓬꓲ ꓢꓲ ꓒꓽ ꓬꓰ-ꓢꓴ ꓠꓬ ꓘꓴ ꓜꓲ ꓞꓳ ꓕꓲ ꓟ ꓡꓰ ꓔꓶ ꓔ ꓡꓳ꓿ ꓖꓳ ꓟ ꓘꓴ ꓜꓲ ꓞꓳ ꓠꓬ ꓮ ꓡꓲ ꓕꓱ ꓟ ꓟ ꓥ ꓖꓳ ꓟ ꓢꓲꓽ ꓫꓬ ꓕꓶꓽ ꓕꓲ ꓕꓲ ꓞꓲꓸ ꓗꓪ ꓬꓴˍ ꓠꓬꓲ ꓟ ꓥ ꓪ꓿ ꓮ ꓡꓲꓳ ꓐꓯ ꓠꓬ ꓖꓳ ꓟ ꓘꓴ ꓜꓲ ꓞꓳ ꓗꓪ ꓓꓰꓽ ꓢꓲ ꓠꓲ ꓞꓳꓹ ꓠꓹ ꓟ ꓐꓰ ꓩꓴ ꓗꓷ ꓠꓹ ꓟ ꓙꓵꓽ ꓪ ꓙꓳˍ ꓡꓳ ꓐꓰ ꓕꓱ ꓡꓱ ꓐꓯˍ ꓡꓳ꓿ ꓠꓬꓲꓸ ꓠꓬꓲ ꓗ-ꓕꓳ-ꓡꓲ ꓘꓴ ꓜꓲ ꓞꓳ ꓠꓬ ꓕꓱ ꓟ ꓥ ꓪ꓿ ꓝꓲ ꓓꓴ ꓒꓲ-ꓕꓱ ꓬꓲ ꓛꓲ ꓕꓲ ꓣꓳ ꓫꓵꓻ ꓠꓬ ꓕꓲ ꓣꓳ ꓑꓶ ꓚ ꓑꓶ ꓚ ꓡꓻˍ ꓟ ꓠꓬꓲꓸ ꓠꓬꓲ 266 ꓣꓳ ꓗꓪ ꓛꓲˍ ꓟ ꓥ ꓪ꓿ ꓖꓳ ꓟ ꓠꓬ ꓮꓸ ꓫꓵ ꓔꓯ ꓐꓯˍ ꓥ ꓐꓯ ꓠꓬ ꓕꓱ ꓟ ꓘꓴ ꓜꓲ ꓞꓳ ꓠꓬ ꓔꓱꓹ ꓚꓵˍ ꓟ ꓘꓴ ꓜꓲ ꓞꓳ ꓥ ꓡꓳ ꓐꓯˍ ꓟ ꓬꓲ ꓢꓷꓸ ꓡꓰ ꓓꓴ ꓥ ꓡꓳ꓿ ꓖꓳ ꓡꓱ ꓠꓬꓲ ꓘꓴ ꓜꓲ ꓞꓳ ꓠꓬ ꓮ ꓡꓲ ꓐꓯˍ ꓥ ꓐꓯ ꓠꓬ One Holy Catholic Apostolic ꓐꓯˍ ꓟ ꓥ ꓪ꓿ One ꓐꓯˍ ꓟ ꓠꓬ ꓘꓴ ꓘꓴ ꓞꓳ ꓕꓲ ꓟ ꓮ ꓣꓳ ꓐꓱ ꓕꓲ ꓟ ꓮ ꓣꓳ ꓡꓳꓸ ꓢꓴ ꓕꓲ ꓟ ꓐꓯ ꓟ ꓬꓲ ꓟꓸ ꓟꓲ ꓥ ꓪ꓿ ꓢꓲꓽ ꓫꓬ ꓕꓳ ꓗꓪ ꓐꓯ ꓔ ꓟ ꓥ ꓪ꓿ ꓠꓬꓲꓽ ꓟ ꓕꓲ ꓟ ꓠꓬ ꓢꓲꓽ ꓫꓬ ꓟ ꓦꓳ-ꓡꓲ ꓐꓯ ꓟ ꓪꓴ-ꓢ ꓚꓵ ꓚꓵ ꓥ ꓟ ꓢꓲ ꓒꓽ ꓬꓰ-ꓢꓴ ꓡꓰ ꓔꓶ ꓔ ꓟ ꓘꓳ ꓞꓳ ꓕꓲ ꓟ ꓙꓳˍ ꓡꓳ꓿ ꓖꓳ ꓟ ꓠꓬ ꓢꓲꓽ ꓫꓬ ꓟ ꓥ ꓡꓳ꓿ ꓮ ꓡꓲꓳ ꓐꓯ ꓠꓬ ꓪꓴ-ꓢ ꓚꓵ ꓚꓵ ꓡꓰ ꓔꓶ ꓔ ꓟ ꓘꓳ ꓜꓲ ꓞꓳ ꓥ ꓟ ꓪꓴꓸ ꓠꓬ ꓢꓲꓽ ꓫꓬ ꓟ ꓥ ꓡꓳ꓿ ꓝꓲ ꓓꓴ ꓒꓲ-ꓕꓱ ꓕꓯ ꓢꓲ ꓗꓪ ꓔꓶ ꓔ ꓟ ꓘꓳ ꓞꓳ ꓥ ꓪ꓿ ꓗꓯ-ꓕꓳ-ꓡꓲ ꓐꓯ ꓟ ꓗꓯ-ꓕꓳ-ꓡꓲ ꓐꓯ ꓟ ꓬꓲ ꓟꓸ ꓟꓲ ꓠꓬ ꓟꓴꓽ ꓗꓪ ꓓꓵ ꓓꓵ ꓮꓽ ꓙꓵ ꓐ ꓔꓬ ꓟ ꓐꓯ ꓟ ꓐꓯ ꓟꓴ ꓢꓯꓸ ꓟꓯ ꓞꓳ ꓫꓵꓽ ꓞꓳ ꓙꓲꓽ ꓮꓽ ꓙꓵ ꓗꓯ-ꓕꓳ-ꓡꓲ ꓐꓯ ꓟ ꓠꓬ ꓟꓲ ꓠꓯ ꓗꓪ ꓢꓯꓸ ꓔꓬ ꓢꓴ ꓔꓯ ꓓꓰꓽ ꓐꓱ ꓫꓵꓽ ꓟꓽ ꓥ꓿ ꓟꓴꓽ ꓗꓪ ꓗꓴꓷꓼ ꓗꓪ ꓛꓲ ꓔꓬ ꓟ ꓪꓴ-ꓢ ꓢꓲ ꓤ ꓐꓴ ꓮꓽ ꓙꓵ ꓔꓯ ꓥ ꓟꓲ ꓐꓱ ꓫꓵꓽ ꓥ ꓪ꓿ ꓟꓴꓽ ꓗꓪ ꓓꓵ ꓓꓵ ꓐꓯ ꓕꓯ ꓠꓬ ꓟꓲ ꓠꓯ ꓗꓪ ꓢꓯꓸ ꓔꓬ ꓢꓴ ꓟꓲ ꓠꓯ ꓞꓳ ꓤ ꓮꓽ ꓙꓵ ꓟꓴꓽ ꓗꓪ ꓗꓴꓷꓼ ꓗꓪ ꓛꓲ ꓢꓴ ꓮꓽ ꓙꓵ ꓐꓱ ꓫꓵꓽ ꓥ ꓪ꓿ ꓞꓳ ꓫꓵꓽ ꓞꓳ ꓙꓲꓽ ꓟꓽ ꓒꓯꓼ ꓮꓽ ꓙꓵ ꓔꓯ ꓕꓱ ꓡꓱ ꓐꓱ ꓠꓲꓹ ꓫꓵꓸ ꓫꓵꓽ ꓥ ꓪ꓿ ꓮꓽ ꓙꓵ ꓐꓹ ꓟ ꓘꓴ ꓜꓲ ꓞꓳ ꓞꓳ ꓫꓵꓽ ꓟꓽ ꓒꓯꓹ ꓟ ꓘꓴ ꓜꓲ ꓞꓳ ꓐꓯ ꓟ ꓬꓲ ꓟꓸ ꓟꓲ ꓥ ꓪ꓿ ꓬꓲ ꓟꓶꓽ ꓕꓲ ꓟ ꓗꓪ ꓮ-ꓑꓳ-ꓢꓴ-ꓔꓳ-ꓡꓲ ꓐꓯ ꓟ ꓠꓬ ꓝꓲ ꓓꓴ ꓐꓴ ꓠꓯꓸꓼ ꓗꓪ ꓐꓰ ꓫꓱꓸ ꓡ ꓟ ꓘꓴ ꓜꓲ ꓞꓳ ꓐꓱ ꓫꓵꓽ ꓥ ꓪ꓿ ꓢꓲ ꓒꓽ ꓬꓰ-ꓢꓴ ꓡꓰ ꓖꓶ ꓔ ꓟ ꓙꓲꓽ ꓪꓽ ꓑꓯꓹ ꓟꓶˍ ꓟ ꓘꓴ ꓜꓲ ꓞꓳ ꓕꓱ ꓕꓲ ꓘꓳꓸ ꓗꓪ ꓕꓲ ꓐꓱ ꓘꓴ ꓜꓲ ꓞꓳ ꓠꓬ ꓚꓲ ꓛꓬ ꓔꓱꓹ ꓚꓲ ꓛꓬ ꓥꓪ ꓘꓴ ꓜꓲ ꓞꓳ ꓕꓲ ꓟ ꓔꓶ ꓥꓪ ꓥꓪ ꓒꓴ ꓙꓳˍ ꓥ ꓡꓳ ꓑ ꓡꓰ ꓒꓴ ꓖꓶ ꓡ ꓢꓲ ꓘꓴ ꓜꓲ ꓞꓳ ꓬꓲ ꓫꓵꓼ ꓕꓲ ꓟ ꓔꓶˍ ꓘꓴ ꓜꓲ ꓞꓳ ꓕꓲ ꓟ ꓠꓯꓸꓼ ꓗꓪ ꓟ ꓟꓸ ꓒ ꓐꓴˍ ꓐꓰ ꓢꓲꓽ ꓫꓬ ꓕꓶꓽ ꓝꓲꓸ ꓒꓶꓸˍ ꓟ ꓟꓽ ꓪꓽ ꓡꓯꓽ ꓘꓳ ꓢꓲ ꓘꓴ ꓜꓲ ꓞꓳ ꓕꓲ ꓟ ꓔꓶ ꓡꓰˍ ꓟ ꓕꓱ ꓡꓱ ꓫꓵꓽ ꓙꓳˍ ꓥ꓿ ꓖꓳ ꓟ ꓠꓯꓸꓼ ꓗꓪ ꓬꓲ ꓠꓯꓸꓼ ꓗꓪ ꓙꓵꓽ ꓪ ꓟꓽ ꓙꓳ꓿ ꓮ ꓡꓲꓳ ꓐꓯ ꓠꓬ ꓝꓲ ꓓꓴ ꓐꓴ ꓡꓯꓼ ꓒꓯꓹ ꓗꓪ ꓐꓰ ꓫꓱꓸ ꓡ ꓟ ꓘꓴ ꓜꓲ ꓞꓳ ꓟꓽ ꓥ ꓟ ꓪꓴꓸ ꓠꓬꓲ ꓠꓲ ꓙꓵꓽ ꓪ ꓟꓽ ꓙꓳ꓿ ꓠꓬꓲꓸ ꓠꓬꓲ ꓗ-ꓔꓳ-ꓡꓲ ꓘꓴ ꓜꓲ ꓞꓳ ꓠꓬ ꓕꓱ ꓡꓰ ꓙꓵꓽ ꓪ ꓙꓳˍ ꓟ ꓘꓴ ꓜꓲ ꓞꓳ ꓥ ꓪ꓿ ꓖꓳ ꓟ ꓪꓴꓸ ꓠꓬꓲ ꓠꓲ ꓕꓱ ꓡꓰ ꓙꓵꓽ ꓪ ꓙꓳˍ ꓟ ꓘꓴ ꓜꓲ ꓞꓳ ꓢꓲ ꓒꓽ ꓬꓰ-ꓢꓴ ꓡꓰ ꓔꓶ ꓦꓲ ꓟ ꓕꓲ ꓟ ꓥ ꓟ ꓘꓴ ꓜꓲ ꓞꓳ ꓠꓯꓸꓼ ꓗꓪ ꓙꓱꓽ ꓙ ꓟ ꓣꓱꓽ ꓛꓰ ꓐꓯ ꓟꓶ ꓡ ꓓꓴ ꓥꓳ ꓐꓰ ꓕꓱ ꓡꓰ ꓠꓬꓲꓸ ꓠꓬꓲ ꓗ-ꓔꓳ-ꓡꓲ ꓘꓴ ꓜꓲ ꓞꓳ ꓗꓪ ꓟ ꓙꓲ-ꓢꓴ ꓢꓲ ꓤ ꓐꓴ ꓠꓬ ꓕꓱ ꓡꓰ ꓢꓳꓼ ꓔꓬ ꓟ ꓥ ꓪ꓿ ꓖꓳ ꓟ ꓪꓴꓸ ꓠꓬꓲ ꓠꓲ ꓠꓱꓸ ꓐꓯꓼ ꓘꓴ ꓜꓲ ꓞꓳ ꓐꓰ ꓟꓽ ꓪꓽ ꓡꓯꓽ ꓘꓳˍ ꓟ ꓠꓬ ꓙꓵꓻ ꓠꓲꓹ ꓠꓯꓸꓼ ꓗꓪ ꓕꓶˍ ꓟ ꓗ-ꓔꓳ-ꓡꓲ ꓢꓲ ꓤ ꓕꓲ ꓣꓳ ꓠꓬ ꓮ ꓡꓲ ꓓꓵꓽ ꓙ ꓥ ꓐꓯ ꓠꓬ ꓥꓪ ꓠꓬ ꓔꓱꓹ ꓚꓵˍ ꓟ ꓘꓴ ꓜꓲ ꓞꓳ ꓠꓯꓸꓼ ꓗꓪ ꓙꓰ ꓔꓬ ꓟ ꓥ ꓪ꓿ ꓝꓲ ꓓꓴ ꓐꓴ ꓠꓯꓸꓼ ꓗꓪ ꓐꓰ ꓫꓱꓸ ꓡ ꓟ ꓘꓴ ꓜꓲ ꓞꓳ ꓠꓯꓸꓼ ꓗꓪ ꓙꓰ ꓔꓬ ꓟ ꓥ ꓪ꓿ ꓥꓪ ꓠꓬ ꓢꓲ ꓒꓽ ꓬꓰ-ꓢꓴ ꓬꓲ ꓫꓵꓽ ꓬꓲ ꓧꓪꓽ ꓔꓯ ꓘꓳꓽ ꓣꓳ ꓔꓬ ꓟ ꓥ ꓪ꓿ ꓢꓲ ꓒꓽ ꓬꓰ-ꓢꓴ ꓡꓰ ꓔꓶ ꓔ ꓟ ꓗꓳꓸ ꓓꓵꓽ ꓔꓲꓽ ꓔ ꓟ ꓔꓯ ꓥꓪ ꓠꓬ ꓘꓳꓽ ꓣꓳ ꓢꓴ ꓥ ꓡꓳ꓿ ꓪꓴ-ꓢ ꓙꓵꓽ ꓗ ꓘꓴ ꓞꓳ ꓡꓰ ꓟꓸ ꓖꓶ ꓡ ꓟ ꓛꓳ ꓚꓱꓹ ꓔꓯ ꓛꓳ ꓔꓬ ꓟ ꓥ ꓡꓳ꓿ ꓖꓳ ꓡꓱ ꓠꓬꓲ ꓠꓱꓸ ꓐꓯꓼ ꓘꓴ ꓜꓲ ꓞꓳ ꓠꓯꓸꓼ ꓗꓪ ꓐꓰ ꓥꓪ ꓠꓬ ꓑ ꓟꓽ ꓐ ꓡ ꓐꓰ ꓕꓱ ꓡꓰ ꓙꓰ ꓔꓬ ꓟ ꓥ ꓪ꓿ ꓕꓱ ꓟ ꓠꓬ ꓟꓽ ꓓ ꓠꓬꓲꓸ ꓠꓬꓲ ꓬꓴꓸ ꓚꓬꓸ ꓟ ꓕꓲ ꓟ ꓥ ꓪ꓿ ꓠꓱꓸ ꓐꓯꓼ ꓘꓴ ꓜꓲ ꓞꓳ ꓗꓪ ꓠꓬ ꓕꓱ ꓡꓰ ꓟꓽ ꓥ꓿ ꓟꓸ ꓒ ꓕꓲ ꓣꓳ ꓠꓬ ꓕꓱ ꓕꓲ ꓘꓴꓸ ꓗꓪ ꓞꓲ ꓠꓲꓹ ꓕꓱ ꓟ ꓘꓴ ꓜꓲ ꓞꓳ ꓗꓪ ꓟꓸ ꓔꓬ ꓥ ꓟꓲ ꓗꓲꓸ ꓠꓬꓲꓸ ꓕꓲ ꓘꓳꓼ ꓠꓬ ꓠꓱꓸ ꓐꓯꓼ ꓘꓴ ꓜꓲ ꓞꓳ ꓗꓪ ꓟꓸ ꓔꓬ꓿ ꓖꓳ ꓟ ꓡꓰ ꓟꓽ ꓞꓲ ꓒꓴ ꓤ ꓫꓵꓸ ꓤ ꓖꓶ ꓐ ꓡ ꓞꓳ ꓘꓴ ꓜꓲ ꓞꓳ ꓗꓪ ꓚꓲꓸ ꓡꓰ ꓟꓽ ꓥ ꓠꓬ ꓘꓴ ꓜꓲ ꓞꓳ ꓬꓲ ꓫꓵꓽ ꓕꓲ ꓟ ꓔꓶ ꓡ ꓠꓱꓸ ꓐꓯꓼ ꓕꓲ ꓟ ꓘꓴ ꓜꓲ ꓞꓳ ꓛꓲ ꓡ ꓪꓴꓸ ꓗꓪ ꓓꓵꓽ ꓡꓰ ꓔꓲꓸ ꓒꓳꓹ ꓡꓲ ꓒꓳꓹ ꓕꓱ ꓡꓰ ꓔꓳꓸ ꓫꓵꓽ ꓥ ꓪ꓿ ꓖꓳ ꓟ ꓠꓬ ꓮ ꓡꓲ ꓔ ꓠꓲ ꓕꓱ ꓡꓰ ꓔ ꓥ ꓐꓯ ꓠꓬ ꓮꓽ ꓢꓳꓸ ꓑꓸ ꓐꓯ ꓡꓳꓹ ꓬꓰ ꓟ ꓢꓲ ꓒꓽ ꓬꓰ-ꓢꓴ ꓡꓰ ꓔꓶ ꓔ ꓟ ꓘꓴ ꓜꓲ ꓞꓳ ꓕꓲ ꓟ ꓕꓱ ꓟ ꓠꓬ ꓟꓽ ꓓ ꓢꓲꓽ ꓫꓬ ꓖꓴ ꓡꓰ ꓟ ꓘꓴ ꓜꓲ ꓞꓳ ꓥ ꓪ ꓐꓯ ꓟ ꓪꓴꓸ ꓠꓶꓸ ꓠꓯꓸꓼ ꓗꓪ ꓟꓽ ꓓꓵꓽ ꓡꓰ ꓟ ꓪꓴꓸ ꓠꓬꓲ ꓠꓲ ꓔꓲꓸ ꓒꓳꓹ ꓡꓲ ꓒꓳꓹ ꓬꓰ ꓙꓬ ꓟ ꓥ ꓪ꓿ ꓠꓬꓲꓸ ꓠꓬꓲ ꓕꓱ ꓟ ꓥ ꓟꓲ ꓟꓽ ꓓ ꓙꓲ ꓠꓲꓹ ꓠꓯꓸꓼ ꓗꓪ ꓟꓽ ꓓ ꓬꓸ ꓠꓬꓲ ꓚꓬꓸ ꓟ ꓕꓲ ꓟ ꓥ ꓪ ꓐꓰ ꓕꓱ ꓟ ꓠꓬ ꓗ-ꓔꓳ-ꓡꓲ ꓘꓴ ꓜꓲ ꓞꓳ ꓡꓰ ꓙꓲ ꓠꓲꓹ ꓕꓲ ꓟ ꓡꓰ ꓚꓱꓹ ꓙ ꓟ ꓣꓱꓽ ꓛꓰ ꓐꓯ ꓟꓶ ꓐ ꓡ ꓡ ꓐꓯ ꓟ ꓔꓯ ꓬꓲ ꓟꓸ ꓟꓲ ꓒꓶꓻ ꓟꓸ ꓖꓶ ꓟ ꓥ ꓪ꓿ ꓠꓬꓲꓸ ꓠꓬꓲ ꓠꓴ ꓠꓬ ꓢꓯꓼ ꓟꓬ ꓟꓶ ꓗꓷꓳ ꓐꓰ ꓠꓴ ꓓꓵꓽ ꓙˍ ꓡ꓿ ꓕꓱ ꓟ ꓥ ꓟꓲ ꓮꓽ ꓢꓳꓸ ꓑꓸ ꓐꓯ ꓡꓳꓹ ꓬꓰ ꓟ ꓡꓰ ꓐꓰ ꓕꓲ ꓡꓰ ꓥ ꓪ꓿ ꓬꓲ ꓠꓬ ꓢ ꓢꓹ ꓟ ꓔꓯ ꓛꓳ ꓟꓵ ꓢꓲ ꓢꓴ ꓠꓬ ꓙꓲ ꓠꓲꓹ ꓕꓲ ꓟ ꓡꓰ ꓠꓴ ꓔꓯ ꓚꓱꓹ ꓙ ꓐ ꓡ ꓥ ꓐꓰ ꓕꓱ ꓟ ꓔꓯ ꓬꓲ ꓓꓵ ꓛꓽ ꓢꓲ ꓬꓲ ꓠꓬ ꓐꓯ ꓡ ꓥꓳ꓿ ꓕꓱ ꓟ ꓔꓯ ꓛꓳ ꓡ ꓥꓳ꓿ ꓖꓳ ꓡꓱ ꓥ ꓟꓲ ꓢꓯꓼ ꓟꓬ ꓟꓶ ꓠꓹ ꓟ ꓠꓬ ꓙꓲ ꓠꓲꓹ ꓕꓲ ꓟ ꓡꓰ ꓟꓽ ꓓ꓿ ꓪꓴ-ꓢ ꓠꓲꓹ ꓡꓶꓽ ꓔꓯ ꓛꓳ ꓠ ꓡꓳꓼ ꓥ꓿ ꓓꓵꓽ ꓙˍ ꓢꓴ ꓠꓬ ꓖꓳ ꓟ ꓔꓯ ꓛꓳ ꓡ ꓥꓳ꓿ ꓖꓳ ꓡꓱ ꓠꓬꓲ ꓠꓴ ꓠꓬ ꓮꓽ ꓟ ꓔꓯ ꓙꓲ ꓔꓬ ꓡ꓿ ꓙꓲ ꓠꓲꓹ ꓕꓲ ꓟ ꓙꓳ ꓕꓯ ꓠꓴ ꓚꓱꓹ ꓙ ꓟ ꓣꓱꓽ ꓛꓰ ꓟꓶ ꓥꓳ ꓓꓵꓽ ꓙˍ ꓡ꓿ ꓖꓳ ꓡꓱ ꓓꓵꓽ ꓙˍ ꓢꓴ ꓐꓱ ꓶ ꓠꓬ ꓙꓲ ꓠꓲꓹ ꓠꓬ ꓟꓽ ꓓ ꓬꓴꓸ ꓚꓬꓸ ꓟ ꓥ ꓪ꓿ ꓖꓳ ꓡꓱ ꓥ ꓟꓲ ꓙꓲ ꓠꓲꓹ ꓕꓲ ꓟ ꓡꓰ ꓟꓽ ꓓ ꓟꓬꓱꓽ ꓐꓯ ꓟ ꓐ ꓠ ꓡꓳꓼ ꓥ ꓓꓵꓽ ꓙˍ ꓢꓴ ꓠꓬ ꓪꓴ-ꓢ ꓠꓲꓹ ꓡꓶꓽ ꓔꓯ ꓛꓳˍ ꓟ ꓐꓯ ꓟ ꓪꓴ-ꓢ ꓙꓵꓽ ꓗ ꓔꓯ ꓛꓳˍ ꓟ ꓘꓴ ꓞꓳ ꓙꓵꓽ ꓗ ꓔꓯ ꓛꓳˍ ꓟ ꓕꓱ ꓟ ꓔꓯ ꓛꓳ ꓡ ꓓꓴ ꓥꓳ꓿ ꓕꓱ ꓟ ꓔꓯ ꓠꓲꓹ ꓡꓱ ꓡ ꓓꓴ ꓥꓳ꓿ ꓠꓬꓲꓸ ꓠꓬꓲ ꓠꓴ ꓮ ꓡꓲ ꓕꓲ ꓛꓱꓽ ꓔꓯ ꓢꓲ ꓠꓴ ꓮ ꓡꓲ ꓟ ꓔꓯ ꓢꓲ ꓔ ꓡ ꓕꓱ ꓟ ꓠꓬ ꓟꓽ ꓓ ꓬꓴꓸ ꓚꓬꓸ ꓟ ꓥ ꓪ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓥ ꓟꓲ ꓝꓸ ꓢꓷꓸ ꓠ ꓠꓽ ꓓꓴ ꓬꓰ ꓡꓯ꓿